ꓧꓪ ꓧꓪ ꓠꓬꓲ ꓠꓬꓲ ꓢꓲ ꓫꓬ ꓕꓳ ꓶ ꓗꓪ ꓐꓰ ꓙꓵꓻ ꓠꓲꓹ ꓙꓵꓻ ꓒꓶꓻ ꓟꓸ ꓖꓶˍ ꓟ ꓚ ꓟꓲꓽ ꓪꓴꓻ ꓔꓯ ꓐꓯ ꓟꓴ ꓖꓶˍ ꓟ ꓚꓱꓹ ꓗꓪ ꓐꓰ ꓟꓴꓽ ꓗꓪ ꓝꓲ ꓓꓴ ꓣ-ꓩ-ꓯ ꓐꓰ ꓕꓳ-ꓐꓲ-ꓬ ꓟꓸ ꓟꓲ ꓔꓯ ꓐꓯ ꓟꓴ ꓖꓶ ꓩꓴ ꓡ ꓥꓳ꓿ ꓕꓳ-ꓐꓲ-ꓬ ꓕꓳ ꓶ ꓠꓬ BC 300 ꓘꓳꓼ ꓥ ꓠꓬ 200 ꓘꓳꓼ ꓕꓯ ꓬꓴ-ꓔ ꓐꓴ ꓡꓰ ꓐꓳ ꓔ ꓟ ꓥ ꓢꓲ ꓕꓳ ꓶ ꓘꓴꓽ ꓗꓪ ꓠꓬ ꓪꓴ-ꓢ ꓠꓬ ꓬꓲ ꓔꓯ ꓠꓲꓹ ꓠꓵ ꓢꓴ ꓬꓲ ꓚꓳ ꓑꓸ ꓐꓴ ꓔꓯ ꓮ ꓡꓲ ꓫꓵꓽ ꓠꓬꓲˍ ꓟ ꓬꓲ ꓪꓽ ꓪꓽ ꓘꓴ ꓘꓶꓽ ꓔꓯ ꓔꓽ ꓔꓳꓹˍ ꓟ ꓝꓮꓲ ꓠꓬ ꓬꓲ ꓘꓶꓽ ꓫꓵꓽ ꓬꓲ ꓔ ꓟ ꓟꓽ ꓐꓬ ꓡꓰ ꓠ ꓮ ꓡꓲ ꓐꓰ ꓠꓬꓲ ꓚ ꓔ ꓚ ꓟ ꓔꓯ ꓟꓽ ꓖꓶ ꓔ ꓡꓳ꓿ ꓕꓳ ꓶ ꓕꓱ ꓟ ꓠꓬ ꓬꓲ-ꓢꓷ-ꓡꓰ ꓞꓳ ꓫꓴꓽ ꓐꓴ ꓥ ꓟ ꓠꓲ-ꓠꓲ-ꓪꓴ ꓡꓴ ꓒꓱ ꓗꓪ ꓔꓬ ꓟ ꓟꓬ ꓢꓲꓽ ꓠꓬꓲ ꓟꓽ ꓟꓳꓻ ꓗꓷ ꓡꓰ ꓟ ꓕꓳ-ꓐꓲ ꓕꓲ ꓦꓲ ꓢꓴ ꓐꓰ ꓮ ꓘꓶ ꓟꓲ ꓕ ꓡꓴ ꓒꓱ ꓗꓪ ꓔꓬ ꓟ ꓠꓱꓸ ꓐꓯꓼ ꓢꓴ ꓡꓰ ꓧꓹ ꓙꓰ ꓗꓷ ꓟꓶ ꓡꓰ ꓟ ꓠꓱꓸ ꓐꓯꓼ ꓡꓰ ꓡꓳ ꓒꓲ ꓔ ꓟ ꓢ-ꓣ ꓐꓴ ꓬꓲ ꓪꓽ ꓠꓬꓲ ꓦꓲ ꓚ ꓟꓲ ꓔꓯ ꓐꓯ ꓟꓸ ꓖꓶ ꓔ ꓟ ꓥ ꓡꓳ꓿ ꓮ ꓟꓶ ꓠꓬ ꓟꓴꓽ ꓗꓪ ꓝꓲ ꓓꓴ ꓣ-ꓩ-ꓯ ꓐꓰ ꓕꓳ-ꓐꓲ-ꓬ ꓟꓸ ꓟꓲ ꓬꓲ ꓪꓴꓸ ꓕꓲ ꓕꓳ ꓔꓯ ꓐꓯ ꓟꓴ ꓖꓶ ꓩꓴ ꓡ ꓥꓳ꓿ ꓟꓸ ꓟꓲ ꓕꓱ ꓟ ꓠꓬ ꓟꓴꓽ ꓗꓪ ꓝꓲ ꓓꓴ ꓣ-ꓩ-ꓯ ꓡꓰ ꓬꓲ ꓔꓯ ꓞꓳ ꓢꓴ ꓙꓵꓻ ꓢꓴ ꓔꓯ ꓮ ꓡꓲ ꓬꓲꓼ ꓙ ꓖꓶˍ ꓟ ꓔꓯ ꓟꓸ ꓖꓶ ꓔ ꓟ ꓥ ꓡꓳ꓿ ꓟꓸ ꓟꓲ ꓠꓬ ꓕꓱ ꓡꓱ ꓥ ꓡꓳ꓿ ꓕꓲ ꓟꓳꓼ ꓡꓳ ꓕꓯ ꓕꓳ-ꓐꓲ ꓐꓰ ꓟꓬꓱꓽ ꓔ ꓟ ꓕꓳ-ꓐꓲ-ꓬ ꓬꓲ ꓐꓹ ꓐ ꓠꓬ ꓐꓱ ꓘꓴꓽ ꓗꓪ ꓠꓻ ꓔꓬ ꓡꓳ꓿ ꓖꓳ ꓕꓯ ꓟꓬ ꓛꓬ ꓡꓯꓼ ꓛꓲ ꓠꓬ ꓬꓲ ꓟꓬ ꓢꓶꓽ ꓗꓪ ꓛꓲ ꓓꓵꓽ ꓡꓰ ꓠꓬꓲ ꓬꓲ ꓟꓬ ꓢꓶꓽ ꓠꓬ ꓮꓽ ꓘꓶꓸ ꓞꓴ ꓡ ꓢꓲ ꓫꓵꓽ ꓡꓰˍ ꓡꓳ꓿ ꓗꓸ ꓠꓯ ꓬꓲ ꓟꓬ ꓢꓶꓽ ꓠꓬ ꓙ ꓡꓯꓼ ꓡꓯ ꓒꓴ ꓒꓴ ꓟꓳꓻ ꓒꓬꓱꓼ ꓡꓰ ꓢꓲ ꓠꓬꓲ ꓟꓽ ꓟꓳꓻ ꓗꓷ ꓡꓰꓳ꓿ ꓕꓳ-ꓐꓲ-ꓬ ꓬꓲ ꓐꓹ ꓐ ꓠꓬꓲ ꓟꓽ ꓟꓳꓻ ꓗꓷ ꓡꓰ ꓕꓯ ꓬꓲ ꓠꓬ ꓬꓲ ꓕꓲ ꓦꓲ ꓢꓴ ꓐꓱ ꓶ ꓟꓬꓱꓽ ꓬꓰ ꓠ ꓗꓷ ꓡꓰꓳ꓿ ꓖꓳ ꓡꓱ ꓥ ꓟꓲ ꓒꓴ ꓮꓽ ꓘꓶꓸ ꓧꓪꓽ ꓫꓸ ꓟ ꓪꓴꓸ ꓠꓬꓲ ꓬꓲ ꓪꓽ ꓠꓬ ꓮꓽ ꓘꓶꓸ ꓐꓰ ꓮꓽ ꓘꓶꓸ ꓢ ꓡ ꓡꓳ꓿ ꓖꓳ ꓡꓱ ꓠꓬꓲ ꓕꓲ ꓠꓬꓲ ꓙꓳˍ ꓕꓯ ꓕꓳ-ꓐꓲ ꓠꓬ ꓬꓲ ꓒꓴ ꓔꓯ ꓟꓯ-ꓓꓲ-ꓬ ꓟꓵꓽ ꓣ-ꓗꓲ ꓡꓳ ꓒꓱ ꓗꓪ ꓔꓬ ꓟ ꓬꓲ ꓗꓪ ꓞꓳ ꓕꓲ ꓣꓳ ꓔꓯ ꓒꓴ ꓡꓯꓼ ꓙꓱ ꓔ ꓟ ꓔꓯ ꓬꓲ ꓤ ꓕꓳ-ꓐꓲ-ꓬ ꓔꓯ ꓐꓯ ꓖꓶˍ ꓡꓳ꓿ ꓬꓲ ꓠꓬ ꓕꓳ-ꓐꓲ-ꓬ ꓔꓯ ꓟꓯ-ꓓꓲ-ꓬ ꓗꓪ ꓙꓰ ꓢꓲ ꓒꓴ ꓣꓴ ꓙꓰ ꓠꓹ ꓟ ꓐꓯ ꓖꓶˍ ꓡꓳ꓿ ꓕꓳ-ꓐꓲ-ꓬ ꓠꓬ ꓟꓯ-ꓓꓲ-ꓬ ꓗꓪ ꓙꓰ ꓠꓹ ꓟ ꓚ ꓖꓴ ꓢꓷꓸ ꓢꓴ ꓔꓯ ꓧꓪ ꓙꓰˍ ꓡꓳ꓿ ꓬꓲ ꓖꓳ ꓡꓱ ꓧꓪ ꓙꓰˍ ꓕꓯ ꓟꓴꓽ ꓗꓪ ꓝꓲ ꓓꓴ ꓣ-ꓩ-ꓯ ꓔꓯ ꓟꓳꓻ ꓡꓰˍ ꓡꓳ꓿ ꓖꓳ ꓡꓱ ꓥ ꓟꓲ ꓬꓲ ꓠꓬ ꓟꓴꓽ ꓗꓪ ꓝꓲ ꓓꓴ ꓥ ꓟ ꓕꓳ-ꓐꓲ-ꓬ ꓟꓽ ꓢꓷ꓿ ꓖꓳ ꓡꓱ ꓠꓬꓲ ꓕꓳ-ꓐꓲ-ꓬ ꓡꓰ ꓣ-ꓩ-ꓯ ꓔꓯ ꓟꓯ-ꓓꓲ-ꓬ ꓟꓵꓽ ꓗꓪ ꓬꓲ ꓔꓯ ꓞꓳ ꓙꓰ ꓠꓹ ꓟ ꓐꓯ ꓖꓶˍ ꓕꓯ ꓬꓲ ꓡꓰ ꓥꓪ ꓠꓬ ꓣ-ꓩ-ꓯ ꓥ ꓡꓳ꓿ ꓝꓮꓲ ꓥꓪ ꓡꓰ ꓠꓴ ꓔꓯ ꓚ ꓖꓴ ꓟꓳꓸ ꓖꓶˍ ꓥꓳ ꓐꓰ ꓒꓳꓹ ꓖꓶˍ ꓡꓳ꓿ ꓖꓳ ꓡꓱ ꓠꓬꓲ ꓝꓮꓲ ꓕꓲ ꓠꓬꓲ ꓗꓪ ꓟꓴꓽ ꓗꓪ ꓝꓲ ꓓꓴ ꓣ-ꓩ-ꓯ ꓕꓳ-ꓐꓲ-ꓬ ꓐꓰ ꓦꓯ-ꓣ ꓟꓬꓱ ꓔ ꓟ ꓕꓳ-ꓐꓲ-ꓬ ꓬꓲ ꓮꓸ ꓠꓽ ꓐꓴ ꓠꓬ ꓟꓯ-ꓓꓲ-ꓬ ꓗꓪ ꓙꓰˍ ꓡꓳ꓿ ꓬꓲ ꓪꓽ ꓠꓬꓲꓽ ꓣꓳ ꓕꓲ ꓠꓬꓲ ꓡꓱꓸ ꓫꓱꓽ ꓗꓷ ꓠꓬ ꓔꓲ-ꓖꓶ-ꓣꓲ ꓬꓲꓻ ꓙ ꓘꓶꓽ ꓗꓪ ꓬꓲꓼ ꓔ ꓡꓳ꓿ ꓖꓳ ꓕꓯ ꓕꓳ-ꓐꓲ-ꓬ ꓡꓰ ꓞꓲ ꓒꓯꓹ ꓞꓲ ꓠꓹ ꓟ ꓬꓲꓻ ꓙ ꓖꓴꓽ ꓗꓷ ꓠꓬ ꓥꓪꓸ ꓕꓲ ꓟ ꓔꓶꓹ ꓓꓳ ꓡ ꓢꓲ ꓕꓳ-ꓐꓲ-ꓬ ꓞꓲ ꓒꓯꓹ ꓔꓯ ꓘꓳꓼˍ ꓐꓰ ꓬꓰˍ ꓡꓳ꓿ ꓕꓳ-ꓐꓲ-ꓬ ꓠꓬ ꓮꓽ ꓘꓶꓸ ꓚꓳ ꓡꓰ ꓢꓲ ꓘꓴꓽ ꓔꓴ ꓡ ꓡꓳ꓿ ꓟꓴꓽ ꓗꓪ ꓝꓲ ꓓꓴ ꓣ-ꓩ-ꓯ ꓡꓰ ꓕꓻ ꓕꓳ ꓥꓪ ꓔꓯ ꓣꓴ ꓕꓽ ꓡꓲ ꓙꓰ ꓝꓲ ꓐꓯ ꓡꓳ꓿ ꓖꓳ ꓡꓱ ꓠꓬꓲ ꓕꓳ-ꓐꓲ-ꓬ ꓡꓰ ꓥꓪ ꓔꓯ ꓣꓴ ꓢꓲ ꓟꓲ ꓚꓴ ꓗꓪ ꓔꓯꓹ ꓓꓳ ꓡ ꓡꓳ꓿ ꓟꓴꓽ ꓗꓪ ꓝꓲ ꓓꓴ ꓣ-ꓩ-ꓯ ꓡꓰ ꓕꓳ-ꓐꓲ-ꓬ ꓔꓯ ꓥꓪ ꓔꓯ ꓘꓶꓽ ꓢꓲ ꓬꓲ ꓠꓲꓹ ꓟ ꓐꓰ ꓬꓲ ꓫꓵꓽ ꓒꓬꓹ ꓔꓯ ꓣꓴ ꓬꓲ ꓞꓲ ꓔꓯˍ ꓟꓲ ꓟꓽ ꓐꓬ ꓡꓰ ꓠ ꓣꓴ ꓢꓲ ꓢ ꓔ꓿ ꓮ ꓡꓲꓳ ꓐꓯ ꓠꓬ ꓬꓲ ꓠꓲꓹ ꓟ ꓐꓰ ꓬꓲ ꓞꓲ ꓠꓬ ꓠꓯꓸ ꓞꓲꓼ ꓓꓽ ꓟ ꓥ ꓡꓳ ꓐꓯ ꓖꓶˍ ꓡꓳ꓿ ꓕꓳ-ꓐꓲ-ꓬ ꓠꓬ ꓟꓴꓽ ꓗꓪ ꓝꓲ ꓓꓴ ꓐꓯ ꓟ ꓡꓰ ꓥꓪ ꓔꓯ ꓘꓶꓽ ꓗꓷ ꓢꓲ ꓬꓲ ꓫꓵꓽ ꓒꓬꓹ ꓐꓰ ꓬꓲ ꓝꓲ ꓐꓴ ꓔꓯ ꓟꓽ ꓐꓬ ꓡꓰ ꓠ ꓣꓴ ꓢꓲ ꓢ ꓔ ꓡꓳ꓿ ꓗꓽ ꓠꓯ ꓕꓲ ꓠꓬꓲ ꓗꓪ ꓬꓲ ꓪꓽ ꓠꓬ ꓟꓯ-ꓓꓲ-ꓬ ꓗꓪ ꓛꓲ ꓬꓰˍ ꓡꓳ꓿ ꓮ ꓟꓶ ꓐꓯ ꓟꓴ ꓗꓷ ꓗꓷ ꓟ ꓠꓬ ꓕꓳ-ꓐꓲ ꓢꓲ ꓫꓬ ꓕꓳ ꓶ ꓗꓪ ꓟ ꓟꓴꓽ ꓗꓪ ꓝꓲ ꓓꓴ ꓣ-ꓩ-ꓯ ꓐꓰ ꓕꓳ-ꓐꓲ-ꓬ ꓟꓸ ꓟꓲ ꓬꓲ ꓪꓴꓸ ꓕꓲ ꓕꓱ ꓟ ꓥ ꓡꓳ꓿ ꓝꓮꓲ ꓕꓲ ꓠꓽ ꓗꓪ ꓚ ꓢꓲ ꓟꓴꓽ ꓗꓪ ꓝꓲ ꓓꓴ ꓣ-ꓩ-ꓯ ꓐꓰ ꓕꓳ-ꓐꓲ-ꓬ ꓟꓸ ꓟꓲ ꓠꓬꓲ ꓕꓴ ꓔꓯ ꓠ ꓠꓹ ꓕꓴ ꓬꓰ ꓡꓯ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫ ꓟꓳ ꓪ꓿